ꓢꓲ ꓒꓽ ꓬꓰ-ꓢꓴ ꓠꓬ ꓡ ꓞꓳ ꓮꓽ ꓙꓵ ꓬꓲ ꓐꓯ ꓘꓶꓽ ꓔꓯ ꓢꓷꓸ ꓠꓹ ꓟ ꓬꓲ ꓔꓯ ꓥꓳꓽ ꓗꓪ ꓐꓰ ꓟꓽ ꓖꓶˍ ꓟ ꓥ ꓡꓳ꓿ ꓠꓬꓲꓸ ꓠꓬꓲ ꓢꓲ ꓫꓬ ꓕꓳ ꓶ ꓞꓲ ꓗꓪ ꓥ ꓟꓲ ꓟꓴꓽ ꓗꓪ ꓗꓴꓷꓼ ꓚꓱꓹ ꓔꓯ ꓙꓽ ꓫꓵ ꓫꓵˍ ꓟ ꓔꓯ ꓥꓳꓽ ꓗꓪ ꓐꓰ ꓐꓯ ꓖꓶ ꓔ ꓡꓳ꓿ ꓕꓱ ꓔꓯ ꓥꓳꓽ ꓬꓲ ꓢꓷꓸ ꓡꓰ ꓓꓴ ꓠꓬ ꓪꓴ-ꓢ ꓠꓬ ꓟꓴꓽ ꓗꓪ ꓗꓴꓷꓼ ꓙꓽ ꓫꓵ ꓔꓯ ꓬꓲ ꓔꓶ ꓮꓽ ꓟꓬꓹ ꓗꓪ ꓫꓵꓸ ꓔ ꓟ ꓥ ꓡꓳ꓿ ꓘꓳ ꓣꓴ ꓔ ꓟ ꓟꓴꓽ ꓗꓪ ꓐꓰ ꓙꓲ ꓘꓴ ꓙꓳˍ ꓟ ꓙꓲˍ ꓟ ꓟꓽ ꓙꓲˍ ꓟ ꓕꓱ ꓡꓱ ꓛꓬ ꓟ ꓥ ꓡꓳ꓿ ꓐꓰ ꓠꓬ ꓪꓴ-ꓢ ꓠꓬ ꓬꓲ ꓤ ꓔꓲ ꓢꓲ ꓒꓽ ꓬꓰ-ꓢꓴ ꓗꓪ ꓐꓰ ꓟꓴꓽ ꓗꓪ ꓗꓴꓷꓼ ꓚꓱꓹ ꓔꓯ ꓟꓳꓻ ꓶꓼ ꓓꓳ ꓫꓱꓹ ꓓꓳ ꓚ ꓟ ꓗꓪ ꓐꓰ ꓠ ꓠꓹ ꓢꓴ ꓮꓽ ꓙꓵ ꓔꓯ ꓠꓲꓹ ꓟ ꓠꓲꓹ ꓗꓪ ꓓꓴ ꓡꓰ ꓝꓲˍ ꓡꓳ꓿ ꓠ ꓠꓹ ꓢꓴ ꓠꓬ ꓘꓳ ꓣꓴ ꓔ ꓢꓴ ꓔꓬ ꓟ ꓡꓰ ꓐꓰ ꓟꓽ ꓘꓳ ꓣꓴ ꓢꓴ ꓟꓽ ꓠꓲꓹ ꓫꓵ ꓢꓴ ꓥ ꓟꓲ ꓔꓬ ꓡꓳ꓿ ꓟꓲ ꓠꓲꓹ ꓡ ꓞꓳ ꓐꓴ ꓜꓲ ꓥ ꓟꓲ ꓟꓽ ꓪ ꓟ ꓡꓰ ꓐꓰ ꓙꓵꓻ ꓠꓲꓹ ꓚꓱꓹ ꓗꓪ ꓥ ꓟꓲ ꓟꓲ ꓙꓵꓻ ꓠꓲꓹ ꓟꓲ ꓗꓪ ꓐꓰ ꓟꓽ ꓖꓶ ꓔ ꓡꓳ꓿ ꓡꓳꓹ ꓬꓲ ꓟ ꓜꓶꓻ ꓗꓪ ꓙꓲˍ ꓟ ꓬꓰ ꓗꓷ ꓟ ꓟꓽ ꓙꓲˍ ꓟ ꓬꓰ ꓗꓷ ꓟ ꓑꓶꓸ ꓓꓴ ꓕꓱ ꓟ ꓗꓪ ꓐꓰ ꓘꓳ ꓣꓴ ꓟꓶˍ ꓟ ꓡꓰ ꓐꓰ ꓪꓴ-ꓢ ꓠꓲꓹ ꓡꓶꓽ ꓑꓶꓸ ꓓꓴˍ ꓐꓰ ꓟꓸ ꓖꓶˍ ꓟ ꓙꓵꓻ ꓠꓲꓹ ꓥ ꓟꓲ ꓔꓬ ꓡꓳ꓿ ꓙꓲ-ꓢꓴ ꓢꓲ ꓤ ꓐꓴ ꓗꓪ ꓠꓬ ꓞꓳ ꓤ ꓕꓲ ꓣꓳ ꓠꓲꓹ ꓗꓪ ꓚ ꓟꓲ ꓣꓳ ꓗꓳꓹ ꓡꓳ ꓗꓪ ꓬꓲ ꓚꓰ ꓔꓯ ꓬꓲ ꓚꓰ ꓣꓳ ꓢꓲ ꓡ ꓞꓳ ꓐꓴ ꓟꓽ ꓪ ꓟ ꓔꓯ ꓡꓳ ꓟꓳ ꓪ ꓡꓳ꓿ ꓪꓴ-ꓢ ꓗꓪ ꓐꓰ ꓟꓲ ꓠꓯꓹ ꓡ ꓞꓳ ꓐꓴ ꓮꓽ ꓙꓵ ꓚꓬꓴ ꓙ ꓟꓶ ꓠꓹ ꓟ ꓘꓴ ꓔ ꓥ ꓟꓲ ꓪꓴ-ꓢ ꓐꓯ ꓘꓶꓽ ꓔꓯ ꓘꓳ ꓣꓴ ꓠꓹ ꓟ ꓮꓽ ꓙꓵ ꓠꓲꓹ ꓡꓶꓽ ꓟꓽ ꓙꓳ ꓥ ꓟꓲ ꓘꓳ ꓣꓴˍ ꓟ ꓗꓪ ꓐꓰ ꓟꓽ ꓪ ꓟ ꓑꓶꓸ ꓓꓴ ꓙꓲ ꓖꓴ ꓙꓳˍ ꓟ ꓣꓱꓽ ꓛꓰ ꓥ ꓟꓲ ꓟꓽ ꓪ ꓗꓷ ꓡꓰ ꓟ ꓥ ꓡꓳ꓿ ꓕꓲ ꓐꓱ ꓠꓬ ꓢꓲ ꓒꓽ ꓬꓰ-ꓢꓴ ꓬꓲ ꓟꓸ ꓖꓶ ꓗꓷ ꓟ ꓑꓶꓸ ꓓꓴ ꓠꓲꓹ ꓟ ꓒꓳꓹ ꓡꓰ ꓢꓲ ꓞꓳ ꓤ ꓫꓵꓽ ꓜꓶꓻ ꓫꓵꓽ ꓐꓰ ꓢꓰꓽ ꓕꓳ ꓢꓰꓹ ꓔꓬ ꓢꓲ ꓠꓬꓲ ꓚꓲ ꓛꓬ ꓐꓱ ꓶ ꓡꓰ ꓟꓽ ꓞꓲ ꓣꓳ ꓗꓳꓹ ꓡꓳ ꓗꓪ ꓙꓲ ꓖꓴ ꓙꓳ ꓫꓵꓽ ꓞꓳ ꓤ ꓙꓲˍ ꓟ ꓟꓬꓱꓽ ꓗꓪ ꓢꓰꓽ ꓕꓳ ꓔꓬ ꓐ ꓡꓰ ꓢꓲ ꓗꓹ ꓛꓲˍ ꓟ ꓤꓶꓻ ꓠꓲꓹ ꓗꓪ ꓐꓰ ꓟꓴꓽ ꓗꓪ ꓗꓴꓷꓼ ꓔꓯ ꓫꓬꓹ ꓔꓶ ꓐ ꓡꓳ ꓫꓵꓽ ꓙꓳˍ ꓟ ꓥ ꓡꓳ꓿ ꓪꓴ-ꓢ ꓐꓯ ꓘꓶ ꓛꓲ ꓓꓳ ꓢꓲ ꓢꓷꓸ ꓢꓶꓽ ꓢꓷꓹ ꓪꓰ ꓟꓬꓽ ꓠꓬꓲ ꓓꓵꓽ ꓡ ꓠꓹ ꓟ ꓙꓲˍ ꓟ ꓟꓴꓽ ꓔꓯ ꓫꓬꓹ ꓔꓶ ꓢꓲ ꓘꓳ ꓣꓴ ꓓꓴ ꓬꓲꓼ ꓡꓯꓸ ꓐꓰ ꓠꓬꓲꓸ ꓠꓬꓲ ꓟ ꓢꓲ ꓫꓬ ꓕꓳ ꓶ ꓗꓪ ꓐꓰ ꓢꓰꓼ ꓖꓴ ꓩꓴ ꓡ ꓥꓳ꓿